ꓬꓲꓼ ꓤ ꓠꓬꓲ ꓤ ꓐꓴ ꓮꓽ ꓙꓵ ꓢꓴ ꓧꓪ ꓧꓪ ꓟꓲ ꓠꓯ ꓕ ꓟ ꓗꓪ ꓠꓬ ꓪꓴ-ꓢ ꓠꓬ ꓮꓸ ꓫꓵ ꓔꓯ ꓥ ꓟꓲ ꓬꓲ ꓦ ꓡꓱ ꓖꓳ ꓕꓲ ꓟ ꓟ ꓖꓶ ꓔ ꓡꓳ꓿ ꓬꓲ ꓫꓬꓼ ꓟꓬ ꓔꓯ ꓚꓬꓴ ꓓꓴ ꓕꓲ ꓚꓱꓹ ꓐꓯ ꓠꓬ ꓬꓲ ꓫꓸ ꓓ ꓠꓹ ꓟ ꓐꓱ ꓶ ꓫꓬꓼ ꓪꓽ ꓕꓲ ꓫꓵꓽ ꓫꓵꓽ ꓪꓴ-ꓢ ꓡꓰ ꓖꓶ ꓔ ꓡꓳ꓿ ꓔꓯ ꓥꓳꓽ ꓐꓯ ꓠꓬ ꓩꓴ ꓔꓯ ꓣꓳ ꓡꓳꓸ ꓠꓬꓲ ꓕꓯ ꓬꓲ ꓔꓯ ꓠꓬ ꓬꓲ ꓓꓳꓽ ꓙꓳˍ ꓡꓳ꓿ ꓡꓲ ꓘꓪ ꓟ ꓢꓲ ꓜꓲ ꓓꓯ ꓗꓪ ꓟ ꓫꓬꓼ ꓪꓽ ꓬꓲ ꓔꓯ ꓙꓳˍ ꓡꓳ꓿ ꓬꓲꓻ ꓙꓬ ꓘꓳꓽ ꓗꓪ ꓥ ꓟꓲ ꓬꓲ ꓙꓲ ꓗꓪ ꓡꓳ꓿ ꓓꓳꓽ ꓥ ꓟꓲ ꓬꓲ ꓙꓳˍ ꓡꓳ꓿ ꓕꓱ ꓟ ꓠꓬ ꓬꓲ ꓫꓸ ꓓ ꓠꓹ ꓟ ꓐꓱ ꓶ ꓣꓱꓽ ꓞꓹ ꓫꓵꓽ ꓕꓲ ꓫꓵꓽ ꓥ ꓡꓳ꓿ ꓝꓮꓲ ꓡꓽ ꓟ ꓔꓯ ꓣꓳ ꓡꓳꓸ ꓠꓬꓲ ꓥ ꓟꓲ ꓬꓲ ꓠꓬ ꓫꓬꓼ ꓪꓽ ꓙꓳˍ ꓡꓳ꓿ ꓔꓷꓹ ꓘꓪ ꓡꓳ꓿ ꓝꓮꓲ ꓮꓸ ꓠꓬꓲꓽ ꓮꓸ ꓥ ꓔꓯ ꓣꓳ ꓡꓳꓸ ꓠꓬꓲ ꓥ ꓟꓲ ꓬꓲ ꓪꓽ ꓔꓯ ꓠꓬ ꓬꓲ ꓪꓴꓸ ꓞꓲ ꓙꓳˍ ꓡꓳ꓿ ꓫꓬꓼ ꓪꓽ ꓙꓳˍ ꓡꓳ꓿ ꓕꓱ ꓟ ꓡꓰ ꓐꓰ ꓦ ꓟ ꓔꓯ ꓣꓳ ꓡꓳꓸ ꓠꓬꓲ ꓥ ꓟꓲ ꓬꓲ ꓔꓯ ꓠꓬ ꓬꓲ ꓙꓲ ꓙꓳˍ ꓡꓳ꓿ ꓫꓬꓼ ꓪꓽ ꓓꓽ ꓟ ꓙꓳˍ ꓡꓳ꓿ ꓬꓲ ꓟꓶꓽ ꓐꓯ ꓠꓬ ꓐꓬꓽ ꓔꓯ ꓣꓳ ꓡꓳꓸ ꓠꓬꓲ ꓥ ꓟꓲ ꓐꓬꓽ ꓕꓲ ꓚꓱꓹ ꓐꓯ ꓠꓬ ꓙꓬꓽ ꓖꓳ ꓟ ꓔꓯ ꓬꓲ ꓜꓲꓽ ꓓꓴ ꓙꓳˍ ꓡꓳ꓿ ꓙꓬꓽ ꓖꓳ ꓟ ꓠꓬ ꓔꓶꓸ ꓗꓪ ꓡꓳ꓾ ꓘꓳꓼ ꓗꓪ ꓡꓳ꓿ ꓖꓳ ꓡꓱ ꓠꓬꓲ ꓮꓸ ꓫꓵ ꓔꓯ ꓡꓳꓸ ꓠꓬꓲ ꓥ ꓟꓲ ꓬꓲ ꓔꓯ ꓫꓬꓼ ꓙꓳˍ ꓫꓵꓽ ꓕꓲ ꓫꓵꓽ ꓫꓵꓽ ꓕꓱ ꓡꓱ ꓐꓰ ꓙꓳˍ ꓡꓳ꓿ ꓖꓳ ꓡꓱ ꓐꓯ ꓥ ꓟꓲ ꓣꓳ ꓞꓳ ꓤ ꓔꓯ ꓡꓳꓸ ꓠꓬꓲ ꓠꓬ ꓮꓸ ꓫꓵ ꓟꓲ ꓟꓽ ꓙꓳ꓿ ꓬꓲ ꓔꓯ ꓙꓳˍ ꓟ ꓠꓬ ꓢꓷꓸ ꓠꓲꓹ ꓕꓲ ꓚꓱꓹ ꓡꓰ ꓙꓳˍ ꓡꓳ꓿ ꓖꓳ ꓡꓱ ꓐꓯ ꓥ ꓟꓲ ꓬꓲ ꓠꓬ ꓢꓷꓸ ꓠꓲꓹ ꓖꓳ ꓟ ꓗꓪ ꓐꓰ ꓮꓽ ꓙꓵ ꓔꓯ ꓬꓲ ꓙꓵꓽ ꓐ ꓡ ꓡꓳ꓿ ꓪꓴ-ꓢ ꓕꓱ ꓟ ꓫꓬꓼ ꓪꓽ ꓖꓶ ꓔ ꓡꓳ꓿ ꓕꓱ ꓡꓱ ꓐꓰ ꓞꓳ ꓤ ꓠꓬ ꓬꓲ ꓚꓲ ꓛꓲ ꓬꓲ ꓔꓱꓹ ꓬꓲ ꓮꓽ ꓘꓶꓸ ꓓꓻ ꓡꓳ ꓐꓰ ꓚ ꓪ ꓡꓰ ꓗꓸ ꓠꓯꓸ ꓞꓳ ꓤ ꓠꓬ ꓝꓴꓲ ꓬꓰ ꓗꓷ ꓡꓳ꓿ ꓮ ꓡꓲꓳ ꓐꓯ ꓠꓬ ꓬꓲ ꓠꓬ ꓬꓲ ꓚꓲ ꓛꓬ ꓬꓲ ꓡꓲꓽ ꓦ ꓡꓱˍ ꓡꓳ꓿ ꓖꓳ ꓡꓱ ꓠꓬꓲ ꓮ ꓟꓶ ꓞꓲꓼ ꓦꓬꓼ ꓠꓬꓲ ꓗꓪ ꓚꓲ ꓛꓬ ꓚꓴꓽ ꓚꓲ ꓛꓬ ꓦ ꓡꓱ ꓢꓲ ꓠꓬꓲ ꓮꓸ ꓫꓵ ꓥ ꓟꓲ ꓥꓪ ꓬꓰ ꓘꓪ ꓡꓳ꓾ ꓥꓪ ꓓꓻ ꓡꓳ꓾ ꓥꓪ ꓗꓪ ꓡꓳ ꓗꓷ ꓡꓰ ꓖꓴˍ ꓡꓳ꓿ ꓬꓲꓼ ꓤ ꓠꓬꓲ ꓤ ꓐꓴ ꓢꓸ ꓠꓯ ꓞꓲ ꓥꓪꓽ ꓠꓽ ꓕꓲ ꓠꓽ ꓟ ꓗꓪ ꓢꓲ ꓒꓽ ꓦꓬꓼ ꓠꓬꓲ ꓗꓪ ꓢꓲ ꓒꓽ ꓬꓰ-ꓢꓴ ꓠꓬ ꓬꓲ ꓝꓲ ꓓꓴ ꓐꓴ 12 ꓣꓴ ꓔꓯ ꓢꓲ ꓢꓲ ꓠꓬꓲ ꓬꓲ ꓪꓽ ꓔꓯ ꓝꓲ ꓩꓴ ꓗꓷ ꓡꓳ꓿ ꓬꓲ ꓪꓽ ꓔꓯ ꓙ ꓖꓴ ꓙ ꓚꓱꓹ ꓗꓪ ꓜꓽ ꓓꓴ ꓕꓽ ꓔꓯꓹ ꓙꓰ꓾ ꓐꓵ ꓛꓱꓽ ꓥ ꓟꓲ ꓠꓬꓲꓽ ꓘꓳꓹ ꓕꓽ ꓔꓯꓹ꓾ ꓜꓽ ꓥꓳꓽ ꓕꓲ ꓟ ꓔꓯꓹ ꓢꓲ ꓠꓬꓲ ꓙꓲꓽ ꓓ ꓟ ꓮꓸ ꓫꓵ ꓡꓰ ꓕꓽ ꓔꓯꓹ꓾ ꓞꓲ ꓠꓲ ꓞꓲ ꓔ ꓥ ꓟꓲ ꓬꓲ ꓐꓶ ꓕꓽ ꓔꓯꓹ ꓕꓱ ꓡꓱ ꓐꓯ ꓢꓲ ꓠꓬꓲ ꓬꓲ ꓠꓬ ꓝꓲ ꓩꓴ ꓗꓷ ꓡꓳ꓿ ꓮꓸ ꓫꓵ ꓑꓶꓸ ꓓꓴ ꓢꓲ ꓒꓽ ꓬꓰ-ꓢꓴ ꓠꓬ ꓬꓲ ꓝꓲ ꓓꓴ ꓐꓴ ꓔꓯ ꓕꓲ ꓫꓵꓽ ꓡꓰ ꓟꓽ ꓔꓯꓹ ꓙꓰ ꓝꓲ ꓡ꓿ ꓕꓱ ꓟ ꓠꓬ ꓪꓴ-ꓢ ꓬꓲ ꓔꓶ ꓙꓱꓽ ꓠꓬ ꓮꓸ ꓫꓵ ꓥ ꓡ ꓐꓰ ꓣꓳ ꓡꓳꓸ ꓠꓬꓲ ꓕꓯ ꓢꓲ ꓒꓽ ꓬꓰ-ꓢꓴ ꓬꓲ ꓟꓬꓱꓽ ꓬꓰ ꓢꓴ꓾ ꓢꓲ ꓒꓽ ꓬꓰ-ꓢꓴ ꓬꓲ ꓓꓳꓽ ꓚ ꓟꓸ ꓢꓴ꓾ ꓢꓲ ꓒꓽ ꓬꓰ-ꓢꓴ ꓬꓲ ꓶꓼ ꓓꓳ ꓫꓱꓹ ꓓꓳ ꓚ ꓟꓸ ꓢꓴ ꓠꓬ ꓢꓲ ꓒꓽ ꓬꓰ-ꓢꓴ ꓔꓯ ꓕꓲ ꓠꓲꓹ ꓟ ꓡꓱꓸꓼ ꓕꓲ ꓜꓽ ꓠꓲꓹ ꓡꓱꓸꓼ ꓙꓵꓻ ꓠꓹ ꓟ ꓐꓱ ꓶ ꓬꓲ ꓠꓬ ꓠꓲꓹ ꓫꓵˍ ꓡꓳ꓿ ꓬꓲ ꓔꓯ ꓦ ꓡꓱ ꓠꓹ ꓟ ꓥꓳ꓿ ꓠꓱꓸ ꓐꓯꓼ ꓣꓳ ꓜꓽ ꓓꓴ ꓓꓳꓻ ꓓꓴ ꓮꓽ ꓟꓬꓹ ꓙꓳˍ ꓕꓯ ꓜꓽ ꓡꓶꓹ ꓓꓳꓻ ꓡꓶꓹ ꓕꓯ ꓝꓮꓲ ꓣꓳ ꓣꓱꓽ ꓓꓴ ꓣꓱꓽ ꓫꓵꓽ ꓮꓽ ꓟꓬꓹ ꓙꓳ ꓔꓯ ꓪꓴ-ꓢ ꓔꓯ ꓟꓲ ꓡꓲ ꓗꓪ ꓡꓳ꓿ ꓖꓳ ꓡꓱ ꓠꓬꓲ ꓢꓲ ꓒꓽ ꓬꓰ-ꓢꓴ ꓠꓬ ꓬꓲ ꓝꓲ ꓓꓴ ꓐꓴ ꓔꓯ ꓮꓸ ꓫꓵˍ ꓟꓲ ꓕꓽ ꓔꓯꓹ ꓙꓰ ꓐꓰ ꓐꓯˍ ꓟ ꓠꓬ ꓬꓲ ꓪꓽ ꓦ ꓡꓱ ꓖꓴ ꓮꓽ ꓙꓵ ꓠꓬ ꓢꓲ ꓒꓽ ꓬꓰ-ꓢꓴ ꓕꓲ ꓣꓳˍ ꓡꓰ ꓥ ꓡꓳ ꓐꓰ ꓬꓲ ꓗꓷ ꓡꓰ ꓠꓲꓹ ꓫꓵˍ ꓡꓳ꓿ ꓬꓲꓼ ꓤ ꓠꓬꓲ ꓤ ꓐꓴꓳ꓾ ꓠꓬꓲꓸ ꓠꓬꓲ ꓠꓴ ꓥꓪ ꓤꓲ ꓗꓪ ꓓꓵꓽ ꓙꓽ ꓠꓬꓲ ꓡꓯ꓿ ꓣꓳ ꓦ ꓡꓱ ꓖꓴ ꓠꓬ ꓣꓳ ꓫꓬꓼ ꓪꓽ ꓗꓪ ꓥ ꓡ꓿ ꓣꓳ ꓦ ꓡꓱ ꓖꓴ ꓠꓬ ꓙꓱꓽ ꓤ ꓕꓯ ꓟ ꓡꓰ ꓐꓰ ꓮꓸ ꓥ ꓮꓸ ꓠꓬꓲꓽ ꓕꓲ ꓟ ꓟ ꓬꓲ ꓪꓴꓸ ꓞꓲ ꓔꓯ ꓦ ꓡꓱ ꓟ ꓡꓰ ꓐꓰ ꓣꓳ ꓥ ꓟꓲ ꓣꓳ ꓪꓴꓸ ꓠꓶꓸ ꓔꓯ ꓣꓳ ꓫꓬꓼ ꓪꓽ ꓔꓯ ꓡꓰ ꓦ ꓡꓱ ꓔꓬ ꓡ꓿ ꓖꓳ ꓡꓱ ꓬꓰ ꓠꓬ ꓟꓽ ꓙꓳ꓿ ꓣꓳ ꓦ ꓡꓱ ꓖꓴ ꓠꓬ ꓒꓴ ꓫꓵ ꓕꓯꓽ ꓢꓲ ꓗꓪ ꓡꓰ ꓣꓳ ꓦ ꓡꓱ ꓡ꓿ ꓕꓱ ꓟ ꓥ ꓟꓲ ꓟꓽ ꓙꓳ꓿ ꓬꓲꓼ ꓤ ꓠꓬꓲ ꓤ ꓐꓴꓳ꓾ ꓟꓲ ꓠꓯ ꓕꓱ ꓟ ꓗꓪ ꓣꓳ ꓔꓬ ꓟ ꓣꓳ ꓫꓸ ꓓ ꓟ ꓠꓬ ꓕꓲ ꓟ ꓡꓰ ꓣꓳ ꓦ ꓡꓱ ꓖꓴ ꓟ ꓠꓬ ꓪꓴ-ꓢ ꓡꓰ ꓥꓳ꓿ ꓞꓳ ꓒꓯꓹ ꓞꓳ ꓤ ꓔꓯ ꓥ ꓟꓲ ꓬꓲ ꓐꓶ ꓣꓳ ꓦ ꓡꓱ ꓟ ꓓ꓿ ꓮ ꓡꓲ ꓐꓯ ꓠꓬ ꓫꓵꓻ ꓠꓬ ꓣꓳ ꓗꓸ ꓠꓬ ꓟꓽ ꓖꓼ ꓡ꓾ ꓮꓸ ꓫꓵ ꓟꓲ ꓣꓳ ꓗꓸ ꓠꓬ ꓟꓽ ꓖꓼ ꓡ꓿ ꓖꓳ ꓡꓱ ꓠꓬꓲ ꓣꓳ ꓕꓲ ꓞꓲꓼ ꓦ ꓡꓱ ꓖꓴ ꓠꓬ ꓪꓴ-ꓢ ꓡꓰ ꓥ ꓡꓳ ꓐꓯ ꓟ ꓣꓳ ꓔꓯ ꓐꓯ ꓟꓴ ꓖꓶ ꓡ ꓡꓳ꓿ ꓖꓳ ꓡꓱ ꓠꓬꓲ ꓣꓳ ꓠꓬꓲ ꓤ ꓐꓴꓳ꓾ ꓢ ꓠꓯ ꓠꓽ ꓦꓬꓼ ꓠꓬꓲ ꓗꓪ ꓠꓬ ꓣꓳ ꓦ ꓡꓱ ꓖꓴ ꓠꓬ ꓮꓸ ꓫꓵ ꓥ ꓡ꓾ ꓣꓳ ꓠꓲꓹ ꓟ ꓔ ꓪꓴꓽ ꓖꓴ ꓣꓳ ꓔꓯ ꓠꓲꓹ ꓟ ꓗꓪ ꓡꓱ ꓡꓱ ꓝꓲˍ ꓟ ꓠꓬ ꓪꓴ-ꓢ ꓟꓽ ꓥ ꓥ ꓐꓰ ꓠꓱꓸ ꓐꓯꓼ ꓕꓲ ꓫꓵꓽ ꓥꓳ ꓐꓯ ꓠꓬ ꓣꓳ ꓠꓲꓹ ꓟ ꓔꓯ ꓫꓬꓻ ꓡꓶꓸ ꓖꓶ ꓡꓯ꓿ ꓣꓳ ꓔꓯ ꓠꓲꓹ ꓟ ꓗꓪ ꓗꓹ ꓞꓲꓽ ꓡꓰ ꓝꓲˍ ꓟ꓾ ꓣꓳ ꓔꓯ ꓠꓲꓹ ꓟ ꓗꓪ ꓡꓱ ꓡꓰ ꓝꓲˍ ꓟ ꓠꓬ ꓣꓳ ꓗꓷꓹ ꓖꓴ ꓗꓪ ꓢ ꓔ ꓟ ꓒꓴ ꓫꓵ꓾ ꓣꓳ ꓢꓷꓹ ꓖꓶ ꓗꓪ ꓢ ꓔ ꓟ ꓒꓴ ꓫꓵ ꓥꓳ ꓐꓯ ꓠꓬ ꓣꓳ ꓠꓲꓹ ꓟ ꓒꓳꓹ ꓡꓶꓸ ꓬꓲꓼ ꓡꓯ꓿ ꓣꓳ ꓔꓯ ꓠꓲꓹ ꓟ ꓗꓹ ꓞꓲꓽ ꓡꓰ ꓢꓴ꓾ ꓣꓳ ꓔꓯ ꓠꓲꓹ ꓟ ꓡꓱ ꓝꓲ ꓢꓴ꓾ ꓣꓳ ꓔꓯ ꓠꓲꓹ ꓟ ꓗꓹ ꓞꓲꓽ ꓡꓰ ꓝꓲ ꓢꓴ ꓖꓶ ꓐ ꓡ ꓟ ꓠꓬ ꓪꓴ-ꓢ ꓕꓲ ꓣꓳ ꓡꓰ ꓥꓳ ꓐꓯ ꓟ ꓣꓳ ꓓꓵꓽ ꓙꓽ ꓢꓲ ꓠꓬꓲ ꓫꓬꓼ ꓪꓽ ꓣꓳ ꓝꓲ ꓣꓱꓽ ꓡꓯ꓿ ꓮꓽ ꓙꓵ ꓢꓴ ꓔꓯ ꓢꓸ ꓟꓳ꓿